ꓮꓽ ꓙꓵ ꓢꓴ ꓣꓳ ꓮ ꓘꓶꓸ ꓒꓵꓽˍ ꓟ ꓪꓴ-ꓢ ꓐꓯ ꓘꓶ ꓢꓳ ꓓꓳ ꓗꓸ ꓠꓯꓸ ꓟꓲ ꓫꓱꓸ ꓖꓶˍ ꓟ ꓠꓻ ꓢꓯꓼ ꓢꓯꓼ ꓕꓲ ꓜꓳꓽ ꓡꓰ ꓕꓲ ꓜꓳꓽ ꓗꓪ ꓐꓰ ꓮꓽ ꓗꓸ ꓗꓹ ꓛꓲ ꓠꓹ ꓕꓱ ꓡꓱ ꓫꓸ ꓟꓳ ꓟ ꓑꓮꓲ ꓕꓲ ꓟ ꓗꓪ ꓕꓱ ꓡꓱ ꓔ ꓬꓲ ꓪ ꓠꓬ ꓮꓽ ꓘꓶꓸ ꓪꓴ-ꓢ ꓟꓲꓽ ꓙꓲ ꓗꓪ ꓗꓹ ꓛꓲ ꓓꓴ ꓙꓳ ꓪ꓿ ꓝꓮꓲ ꓠꓬ ꓕꓱ ꓗꓪ ꓟꓽ ꓓꓵꓽ ꓙ ꓔ ꓟ ꓗꓪ ꓬꓲ ꓙꓲˍ ꓟꓲ ꓕꓱ ꓡꓱ ꓟꓲꓽ ꓙ ꓒ ꓐꓴ ꓟꓸ ꓒ ꓐꓴ ꓠꓲ ꓕꓱ ꓡꓱ ꓐꓱ ꓖꓶ ꓡ ꓐꓴ ꓢꓲ ꓣꓳ ꓔꓲ ꓔ ꓐꓰ ꓮꓽ ꓜꓲ ꓓꓴ ꓙꓲ ꓕꓲ ꓟ ꓗꓪ ꓧꓳꓽ ꓠꓽ ꓟ ꓐꓰ ꓕꓱ ꓡꓱ ꓘꓳ ꓣꓴ ꓟꓽ ꓠꓬꓲ ꓓ-ꓪꓴ ꓗꓪ ꓪꓴ-ꓢ ꓔꓯ ꓫꓸ ꓟꓳ ꓐꓱ ꓖꓶ ꓢꓴ ꓕꓲ ꓣꓳ ꓡꓰ ꓕꓲ ꓣꓳ ꓟꓸ ꓒ ꓐꓴ ꓐꓰ ꓟꓲꓽ ꓙ ꓒ ꓐꓴ ꓐꓰ ꓬꓲꓼ ꓤ ꓠꓬꓲ ꓤ ꓐꓴ ꓮꓽ ꓙꓵ ꓢꓴ ꓔꓯ ꓟꓬꓽ ꓘꓶꓸ ꓞꓳ ꓒꓵꓽˍ ꓥꓳ꓿ ꓣꓳ ꓟꓸ ꓟꓲ ꓕꓲ ꓝꓲꓸ ꓕꓲ ꓠꓬꓲꓽ ꓝꓲꓸ ꓛꓲ ꓪꓵꓻ ꓢꓲ ꓠꓲ ꓣꓳ ꓢꓲ ꓒꓽ ꓘꓶꓽ ꓫꓵꓽ ꓔꓯ ꓟꓳꓸ ꓣꓳ ꓘꓳ ꓣꓴ ꓠꓽ ꓟ ꓬꓰˍ ꓥꓳ꓿ 1 ꓒꓲ-ꓕꓲ ꓕꓳ ꓶ 1 ꓕꓱ 18 ꓝꓲꓸ ꓗꓪ ꓥꓪ ꓗꓸ ꓠꓯꓸ ꓢꓲ ꓕꓳ ꓶ ꓟꓽ ꓙꓳ ꓢꓴ ꓙꓳˍ ꓠꓬꓲ ꓥꓪ ꓗꓸ ꓠꓯꓸ ꓢꓲ ꓗꓪ ꓐꓯ ꓡꓯ꓿ 1 ꓒꓲ-ꓕꓱ 1 ꓕꓱ 18 ꓝꓲꓸ ꓗꓪ ꓮ ꓡꓲꓳ ꓐꓯ ꓠꓬ ꓠꓴ ꓪꓽ ꓒꓵꓽ ꓒ ꓐꓴ ꓗꓪ ꓐꓰ ꓝꓸ ꓩꓴ ꓡ ꓟ ꓮꓽ ꓔꓳ ꓔꓳ ꓞꓳ ꓙꓳˍ ꓟ ꓮꓽ ꓙꓵ ꓗꓪ ꓐꓰ ꓠꓴ ꓪꓽ ꓔꓯ ꓫꓴꓹ ꓣꓴ ꓓꓳ ꓡ ꓟ ꓒꓵꓽ ꓠꓬ ꓐꓬ ꓡꓰ ꓓꓻ ꓡꓳ ꓫꓵꓽ ꓒꓴˍ ꓐꓰ ꓫꓵꓻ ꓠꓽ ꓟꓽ ꓥ꓿ ꓙꓲ-ꓢꓴ ꓬꓲ ꓒꓵꓽˍ ꓟ ꓫꓵꓽ ꓥ ꓡꓳ ꓐꓰ ꓠꓴ ꓪꓽ ꓢꓷꓸˍ ꓡꓳ꓿ ꓠꓬꓲꓸ ꓟꓲ ꓣꓳ ꓫꓸ ꓟꓳˍ ꓟ ꓑꓮꓲ ꓕꓲ ꓟ ꓠꓯꓸꓼ ꓗꓪ ꓢꓲ ꓒꓽ ꓘꓶꓽ ꓫꓵꓽ ꓔꓯ ꓟꓳꓸ ꓔꓲ ꓑꓹ ꓠꓽ ꓠꓲ ꓣꓳ ꓢꓲ ꓒꓽ ꓬꓰ-ꓢꓴ ꓠꓴˍ ꓐꓰ ꓥꓪ ꓐꓱ ꓶ ꓖꓶ ꓗꓷˍ ꓟ ꓕꓱ ꓟ ꓠꓽ ꓮꓸ ꓓꓲ ꓒꓵꓽˍ ꓟ ꓒꓴˍ ꓐꓰ ꓫꓵꓻ ꓕꓯꓽ ꓢꓲ ꓒꓵꓽˍ ꓟ ꓥ ꓟ ꓔꓯ ꓐꓯˍ ꓐꓷˍ꓿ ꓖꓳ ꓠꓬꓲ ꓮꓽ ꓠꓱ ꓘꓶꓽ ꓫꓵꓽ ꓡꓱ ꓦꓬꓼ ꓠꓬꓲ ꓗꓪ ꓠꓬ ꓫꓴꓹ ꓣꓴˍ ꓟ ꓬꓰˍ ꓥꓳ ꓐꓯ ꓠꓽ ꓠꓲ ꓒꓴ ꓫꓵꓻ ꓣꓱꓽ ꓠꓹ ꓐꓷˍ꓿ ꓒꓴ ꓫꓵꓻ ꓕꓱ ꓟ ꓟꓽ ꓣꓱꓽ ꓟꓽ ꓓ꓿ ꓫꓴꓹ ꓣꓴ ꓠꓽ ꓟ ꓐꓱ ꓡ ꓞꓳ ꓔꓯ ꓫꓴꓹ ꓣꓴ ꓠꓽ ꓟ ꓬꓰˍ ꓕꓯ ꓒꓴ ꓫꓵꓻ ꓣꓱꓽ ꓠ ꓗꓹ꓿ ꓖꓳ ꓡꓱ ꓟꓲ ꓠꓬꓲꓸ ꓟꓲ ꓣꓳ ꓔꓯ ꓫꓴꓹ ꓣꓴˍ ꓟ ꓕꓱ ꓟ ꓠꓽ ꓒꓴˍ ꓐꓰ ꓫꓵꓻ ꓟꓽ ꓥ ꓐꓯˍ ꓫꓵꓽ꓿ ꓮꓸ ꓫꓵ ꓥ ꓡ ꓐꓯ ꓔꓯ ꓢꓲ ꓒꓽ ꓬꓰ-ꓢꓴ ꓬꓲ ꓒꓵꓽˍ ꓟ ꓫꓵꓽ ꓠꓬꓲꓸ ꓟꓲ ꓔꓱ ꓗꓪ ꓠꓴ ꓪꓽ ꓮꓽ ꓢꓳ ꓟꓸ ꓒ ꓠꓲ ꓖꓶ ꓐꓯ ꓗꓷ ꓔꓱ ꓗꓪ ꓔꓲ ꓛꓲ ꓡ ꓟ ꓙꓲꓽ ꓠꓽ ꓒꓴ ꓗꓪ ꓙꓳ ꓪꓴꓽ ꓦꓴ ꓫꓵꓽ ꓫꓴ ꓦꓴ ꓙꓳ ꓥ ꓐꓷˍ꓿ ꓮꓽ ꓢꓳ ꓟꓸ ꓒ ꓐꓱ ꓡꓱ ꓥ ꓠꓴ ꓪꓽ ꓦ ꓟꓲ ꓬꓲ ꓦꓴ ꓫꓵꓽ ꓟꓽ ꓥ ꓐꓱ ꓡꓯ꓿ ꓮꓸ ꓟ ꓠꓬ ꓚꓬꓹ ꓐꓷˍ ꓥꓳ ꓟꓽ ꓗꓶꓸ ꓔ ꓐꓷˍ ꓥꓳ꓿ ꓕꓱ ꓟ ꓙꓲ ꓠꓽ ꓒꓴ ꓗꓪ ꓙꓳ ꓫꓴꓹ ꓣꓳ ꓦ ꓢꓲ ꓔꓲ ꓔ ꓟ ꓥ꓿ ꓠꓬꓲꓸ ꓟꓲ ꓕꓱ ꓗꓪ ꓔꓲ ꓛꓵꓽ ꓡ ꓟ ꓢꓯꓼ ꓟꓬ ꓕꓲ ꓣꓳ ꓡꓰ ꓕꓲ ꓣꓳ ꓠꓬ ꓢꓲ ꓒꓽ ꓬꓰ-ꓢꓴ ꓠꓲ ꓠꓴ ꓪꓽ ꓖꓪ ꓗꓽ ꓡꓳꓽ ꓗꓪ ꓖꓰ ꓢꓲ ꓠꓲ ꓪꓴꓽ ꓔ ꓟ ꓢꓲꓹ ꓢꓲ ꓡꓳ ꓢꓲ ꓢꓲ ꓣꓴ ꓔ ꓟ ꓡꓰ ꓐꓰ ꓠꓬꓲꓸ ꓠꓬꓲ ꓣꓳ ꓕꓲ ꓣꓳ ꓡꓰ ꓕꓲ ꓣꓳ ꓔꓯ ꓠꓬ ꓢꓲ ꓒꓽ ꓬꓰ-ꓢꓴ ꓠꓲ ꓢꓲ ꓣꓴ ꓔ ꓟ ꓥ ꓢꓲ ꓮꓸ ꓫꓵ ꓒꓵꓽ ꓐꓶ ꓥ ꓐꓯ ꓓ ꓬꓲ ꓚꓲ ꓛꓬ ꓫꓵ ꓐꓶ ꓔ ꓟ ꓥ ꓟ ꓑꓶꓸ ꓓꓴ ꓠꓲ ꓮꓽ ꓘꓶꓸ ꓒꓵꓽ ꓟ ꓥ ꓫꓵ꓿ ꓕꓱ ꓟ ꓑꓶꓸ ꓓꓴ ꓢꓲ ꓒꓽ ꓬꓰ-ꓢꓴ ꓔꓯ ꓓꓵꓽ ꓙ ꓛꓲ ꓠꓽ ꓟ ꓐꓱ ꓣꓳ ꓬꓲ ꓫꓵꓽ ꓡꓰ ꓪꓴꓽ ꓔ ꓟ ꓬꓰ ꓮ ꓐꓲ ꓮ ꓟꓲꓽ ꓐꓴ ꓘꓳ ꓣꓴ ꓟ ꓕꓱ ꓟ ꓥꓳ꓿ ꓟꓽ ꓬꓰ ꓟꓽ ꓓ ꓟ ꓕꓱ ꓟ ꓥꓳ꓿ ꓖꓳ ꓡꓱ ꓠꓬꓲ ꓒꓴ ꓐꓰ ꓫꓵꓻ ꓗꓪ ꓐꓰ ꓫꓴꓹ ꓣꓴ ꓟ ꓕꓱ ꓟ ꓠꓽ ꓠꓵꓻ ꓠꓲꓹ ꓚꓵ ꓟꓽ ꓥ꓿ ꓒꓴ ꓙꓳ ꓢꓴ ꓠꓬ ꓕꓲ ꓘꓳꓼ ꓐꓱ ꓠ ꓗꓹ ꓟ ꓟꓲ ꓕꓲ ꓢꓯꓹ ꓠꓬꓲ ꓫꓬꓹ ꓖꓶ ꓩꓴ ꓔꓯ ꓦꓲ ꓘꓴꓽ ꓗꓪ ꓔꓬ ꓪ ꓓꓳ꓿ ꓖꓳ ꓡꓱ ꓟꓲ ꓕꓱ ꓟ ꓠꓬ ꓠꓵꓻ ꓠꓲꓹ ꓚꓵ ꓟꓽ ꓥ꓾ ꓒꓴ ꓫꓵꓻ ꓙꓳ ꓟ ꓗꓪ ꓐꓰ ꓥ꓿ ꓖꓳ ꓟ ꓑꓶꓸ ꓓꓴ ꓠꓲ ꓢꓲ ꓒꓽ ꓬꓰ-ꓢꓴ ꓣꓳ ꓔꓯ ꓖꓶ ꓔ ꓟ ꓢꓯꓼ ꓟꓬ ꓬꓲ ꓫꓵꓽ ꓕꓱ ꓟ ꓠꓬ ꓮꓸ ꓓꓲꓽ ꓒꓵꓽ ꓟ ꓠꓵꓻ ꓠꓲꓹ ꓡꓰ ꓣꓳ ꓔꓯ ꓫꓴꓹ ꓣꓴ ꓗꓷ ꓟ ꓬꓲꓼ ꓤ ꓤ ꓐꓴ꓿ ꓠꓬꓲꓸ ꓟꓲ ꓢꓲ ꓒꓽ ꓬꓰ-ꓢꓴ ꓗꓪ ꓐꓰ ꓫꓴꓹ ꓣꓴ ꓔ ꓟ ꓣꓳ ꓠꓬ ꓕꓲ ꓡꓲꓹ ꓟ ꓠꓵꓻ ꓠꓲꓹ ꓙꓳ ꓢꓴ ꓥ꓿ ꓟꓸ ꓒ ꓐꓴ ꓔꓯ ꓕꓲ ꓫꓵꓽ ꓪꓴꓻ ꓔ ꓟ ꓟꓽ ꓥ꓾ ꓟꓲꓽ ꓙꓬ ꓒ ꓐꓴ ꓔꓯ ꓕꓲ ꓫꓵꓽ ꓫꓴꓹ ꓣꓴ ꓔ ꓟ ꓟꓽ ꓥ ꓢꓲ ꓒꓽ ꓬꓰ-ꓢꓴ ꓒꓴ ꓟꓽ ꓙꓳ ꓢꓴ ꓞꓳ ꓫꓸ ꓞꓳ ꓖꓲ ꓡꓰ ꓔꓯ ꓠꓬ ꓕꓲ ꓫꓵꓽ ꓗꓪ ꓐꓰ ꓫꓴꓹ ꓣꓴ ꓔ ꓟ ꓟꓽ ꓥ꓿ ꓟꓸ ꓒ ꓟꓽ ꓐꓯ꓾ ꓢꓲ ꓤ ꓟꓽ ꓐꓯ꓾ ꓮ ꓡꓲ ꓕꓲ ꓣꓳ ꓔꓯ ꓟꓲ ꓮꓸ ꓓꓲꓽ ꓒꓵꓽ ꓟ ꓠꓵꓻ ꓠꓲꓹ ꓓꓽ ꓟ ꓙꓳ ꓢꓴ ꓬꓰ-ꓢꓴ ꓬꓲ ꓫꓵꓽ ꓡꓰ ꓫꓴꓹ ꓣꓴ ꓔ ꓟ ꓥ ꓡꓳ꓿ ꓬꓲꓼ ꓤ ꓤ ꓐꓴ꓾ ꓠꓬꓲꓸ ꓠꓬꓲ ꓠꓴ ꓗꓹ ꓛꓲ ꓓꓴ ꓟꓽ ꓥ ꓡ꓾ ꓫꓸ ꓟꓳ ꓓꓴ ꓟꓽ ꓥ ꓡ꓿ ꓥꓪ ꓠꓽ ꓮꓸ ꓫꓵ ꓟꓽ ꓒꓵꓽ ꓢꓴ ꓥꓳ ꓫꓬꓼ ꓠꓲ ꓢꓴ ꓮ ꓡꓲ ꓐꓰ ꓢꓷꓸ ꓠꓲꓹ ꓟꓽ ꓙꓳ ꓢꓴ ꓥ ꓠꓬꓲ꓾ ꓥꓪ ꓠꓽ ꓢꓴ ꓮ ꓡꓲ ꓒꓴ ꓫꓵꓽ ꓟꓽ ꓙꓳ ꓞꓳ ꓫꓸ ꓤ ꓥ ꓠꓬꓲ꓾ ꓮꓽ ꓘꓶꓸ ꓔꓲ ꓠꓽ ꓟꓽ ꓒꓵꓽ ꓓꓴ ꓥ ꓟꓽ ꓥ꓿ ꓬꓰ-ꓢꓴ ꓬꓲ ꓫꓵꓽ ꓡꓰ ꓪꓴꓻ ꓔ ꓢꓴ ꓮ ꓡꓲ ꓕꓲ ꓣꓳ ꓟꓲ ꓕꓲ ꓡꓲ ꓒꓵꓽ ꓟ ꓠꓵꓻ ꓠꓲꓹ ꓙꓳ ꓢꓴ ꓢꓲ ꓒꓽ ꓬꓰ-ꓢꓴ ꓗꓪ ꓐꓰ ꓫꓴꓹ ꓣꓴ ꓔ ꓟ ꓥ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓡꓰ ꓫꓴꓹ ꓣꓴ ꓔ ꓟ ꓮ ꓐꓲ ꓮ ꓟꓲꓽ ꓐꓴ ꓣꓳ ꓮ ꓡꓲ ꓕꓲ ꓣꓳ ꓥ ꓟꓲ ꓬꓰ-ꓢꓴ ꓔꓯ ꓓꓵꓽ ꓙ ꓛꓲ ꓢꓲ ꓫꓸ ꓟꓳ ꓗꓴꓸ ꓠꓽ ꓟ ꓐꓱ ꓕꓱ ꓕꓲ ꓙꓵꓹ ꓠꓬ ꓬꓲ ꓔꓯ ꓫꓸ ꓟꓳ ꓠꓽ ꓟ ꓬꓲ ꓬꓲꓼ ꓗꓷ ꓟ ꓣꓳ ꓐꓱ ꓶ ꓮꓸ ꓓꓲꓽ ꓗꓪ ꓐꓰ ꓝꓸ ꓪꓴ ꓡ ꓟ ꓟꓽ ꓙꓲ ꓟꓽ ꓜꓳꓽ ꓡ ꓞꓳ ꓣꓱꓽ ꓟ ꓣꓳ ꓜꓲ ꓗꓪ ꓢꓲ ꓒꓽ ꓬꓰ-ꓢꓴ ꓔꓯ ꓟꓽ ꓢꓷꓸ꓾ ꓪꓴ-ꓢ ꓐꓯ ꓘꓶ ꓟꓽ ꓢꓷꓸ ꓢꓲ ꓮꓽ ꓔꓳ ꓔꓳ ꓞꓳ ꓙꓳ ꓗꓷ ꓟ ꓮꓽ ꓙꓵ ꓗꓪ ꓐꓰ ꓫꓴꓹ ꓣꓴ ꓠꓹ ꓟ ꓐꓱ ꓶ ꓠꓬ ꓕꓱ ꓕꓲ ꓙꓵꓽ ꓗꓪ ꓢꓲ ꓒꓽ ꓬꓰ-ꓢꓴ ꓣꓳ ꓐꓱ ꓶ ꓮ ꓡꓲ ꓕꓲ ꓧꓪ ꓟ ꓠꓴ ꓐꓰ ꓥꓪ ꓔꓯ ꓠꓲꓹ ꓠꓵ ꓢꓲ ꓬꓲ ꓚꓲ ꓛꓬ ꓢꓯꓼ ꓟꓬ ꓖꓶ ꓗꓷ ꓬꓲ ꓫꓵꓽ ꓧꓳ ꓗꓷ ꓐꓯˍ ꓟ ꓔꓯ ꓓꓵꓽ ꓙ ꓛꓲ ꓓꓴ ꓥ ꓐꓯ꓿ ꓬꓲꓼ ꓤ ꓠꓬꓲ ꓤ ꓐꓴ ꓝꓮꓲ ꓠꓬ ꓟꓴꓽ ꓖꓪ ꓕꓳ ꓶ ꓗꓪ ꓕꓲ ꓝꓲꓸ ꓗꓪ ꓠꓽ ꓠꓬꓲ ꓟꓴꓽ ꓖꓪ ꯊꓳ ꓶ 49 ꓕꓱ 7 ꓝꓲꓸ ꓗꓪ ꓥ ꓗꓸ ꓠꓯꓸ ꓢꓲ ꓐꓯ ꓡꓯ꓿ ꓮ ꓡꓲ ꓕꓲ ꓣꓳ ꓮ ꓡꓲ ꓬꓲˍ ꓟꓲ ꓬꓲ ꓬꓲꓼ ꓬꓲ ꓠꓬꓲ ꓔꓯ ꓫꓴꓹ ꓣꓴ ꓟꓽ ꓐ ꓡ꓿ ꓬꓲ ꓐꓱ ꓶ ꓫꓴꓹ ꓣꓴ ꓒꓵꓽ ꓥ ꓟꓲ ꓪꓴ-ꓢ ꓔꓯ ꓖꓶ ꓟꓽ ꓘꓴ꓿ ꓠꓬꓲꓸ ꓟꓲ ꓣꓳ ꓧꓪꓽ ꓗꓳ ꓓꓱ ꓕꓱ ꓕꓲ ꓟ 70 80 ꓘꓳ ꓢꓯꓸ ꓔꓬ ꓐ ꓡ ꓟ ꓕꓱ ꓟ ꓠꓽ ꓠꓲ ꓣꓳ ꓔꓯ ꓟꓹ ꓟ ꓗꓪ ꓐꓰ ꓫꓵꓽ ꓧꓳꓸ ꓗꓷ ꓢꓲ ꓠꓲ ꓢꓷ ꓓꓳ ꓡ ꓟ ꓗꓳ ꓓꓱ ꓕꓱ ꓟ ꓠꓬ 70 80 ꓘꓳ ꓢꓯꓸ ꓔꓬ ꓐ ꓡ ꓟ ꓕꓱ ꓟ ꓥꓳ꓿ ꓖꓳ ꓡꓱ ꓟꓲ ꓕꓲ ꓞꓲꓼ ꓕꓲ ꓑ ꓢꓯꓸ ꓔꓬ ꓟꓽ ꓐ ꓡ꓿ ꓠꓹ ꓟ ꓒꓬꓹ ꓟ ꓔꓯ ꓐꓰ ꓡꓲ ꓙꓰ ꓟꓽ ꓐ ꓡ꓿ ꓫꓵꓻ ꓟ ꓔꓯ ꓐꓰ ꓟꓲ ꓡꓲ ꓙꓰ ꓟꓽ ꓐ ꓡ꓿ ꓖ ꓖꓶ ꓢꓲ ꓒꓽ ꓬꓰ-ꓢꓴ ꓫꓵꓽ ꓧꓳꓸ ꓗꓷ ꓢꓲ ꓫꓬꓹ ꓦꓵ ꓓꓳ ꓡ ꓟ ꓮ ꓐꓲ ꓮ ꓟꓲ ꓐꓴ ꓣꓳ ꓠꓬ ꓫꓵꓻ ꓟ ꓔꓯ ꓐꓰ ꓟꓲ ꓡꓲ ꓙꓰ ꓐ ꓡ꓿ ꓫꓵꓻ ꓟꓽ ꓗꓴꓸ ꓟ ꓕꓲ ꓞꓲꓼ ꓕꓲ ꓑ ꓟ ꓢꓯꓼ ꓟꓬ ꓟꓲ ꓣꓳ ꓠꓯꓸꓼ ꓗꓪ ꓙꓳ ꓗꓹ ꓛꓲ ꓓꓴ ꓟꓽ ꓥ ꓡ꓿ ꓮ ꓓꓲꓽ ꓪꓴꓽˍ ꓟ ꓢꓲ ꓒꓽ ꓬꓰ-ꓢꓴ ꓫꓵꓽ ꓡꓰ ꓦꓵꓻ ꓔ ꓟ ꓮ ꓐꓲ ꓮ ꓟꓲ ꓐꓴ ꓥꓳ ꓐꓯˍ ꓟ ꓕꓱ ꓕꓲ ꓑ ꓗꓪ ꓣꓳ ꓓꓵꓽ ꓙ ꓛꓲ ꓓꓴ ꓖꓳ ꓟ ꓥꓳ꓿ ꓢꓲ ꓒꓽ ꓬꓰ-ꓢꓴ ꓬꓰ ꓗꓷ ꓟ ꓟꓲꓽ ꓕꓱ ꓟ ꓠꓽ ꓬꓲ ꓚꓲ ꓛꓬ ꓫꓵꓽ ꓧꓳꓸ ꓗꓷ ꓟ ꓟꓲꓽ ꓕꓱ ꓟ ꓠꓽ ꓫꓵꓻ ꓟ ꓗꓪ ꓐꓰ ꓫꓴꓹ ꓣꓴ ꓓꓳ ꓡ ꓟ ꓡꓰ ꓟꓽ ꓞꓲ ꓢꓲꓽ ꓣꓳ ꓔꓯ ꓮ ꓡꓲ ꓕꓲ ꓣꓳ ꓫꓵꓻ ꓟ ꓔꓯ ꓧꓪꓸ ꓡꓰ ꓐ ꓡ꓿ ꓮꓽ ꓟ ꓡꓰ ꓟꓽ ꓐ ꓡ꓿ ꓬꓲ ꓬꓲꓼ ꓬꓲ ꓠꓬꓲ ꓔꓯ ꓚꓬꓴ ꓙ ꓐ ꓡ ꓢꓴ ꓙꓳˍ ꓟꓽ ꓙꓳˍ ꓟ ꓠꓬꓲꓸ ꓟꓲ ꓣꓳ ꓠꓬ ꓫꓵꓻ ꓟ ꓗꓪ ꓐꓰ ꓟꓲ ꓫꓴꓹ ꓣꓴ ꓐ ꓡ ꓟ ꓪꓽ ꓠꓬꓲˍ ꓟ ꓢꓯꓸ ꓟꓬ ꓖꓶ ꓢꓴ ꓢꓲ ꓒꓽ ꓬꓰ-ꓢꓴ꓾ ꓕꓲ ꓞꓲꓼ ꓕꓲ ꓑ ꓫꓵꓻ ꓟꓽ ꓗꓴꓸˍ ꓟ ꓢꓯꓼ ꓟꓬ ꓖꓶ ꓢꓴ ꓢꓲ ꓒꓽ ꓬꓰ-ꓢꓴ ꓥ ꓟ ꓑꓶꓸ ꓓꓴ ꓬꓲ ꓔꓯ ꓫꓸ ꓟꓳ ꓐꓯ ꓢꓲ ꓠꓲ ꓢꓲ ꓒꓽ ꓘꓶꓽ ꓫꓵꓽ ꓘꓳ ꓣꓴˍ ꓟ ꓕꓱ ꓟ ꓥ ꓫꓵ꓿ ꓮꓽ ꓔꓳ ꓡꓰ ꓬꓲ ꓡꓲꓽ ꓛꓵꓽ ꓜꓽ ꓔꓬ ꓟ ꓟꓽ ꓥ ꓫꓵ꓿ ꓧꓶꓽ ꓟ ꓓꓽ ꓟ ꓘꓶꓸ ꓞꓳ ꓐꓳ ꓕꓲ ꓟ ꓠꓬ ꓬꓲ ꓮꓸ ꓬꓯꓼ ꓔꓯ ꓘꓶꓸ ꓠꓲꓹ ꓠꓵ ꓟ ꓑꓶꓸ ꓓꓴ ꓠꓲ ꓠꓯ ꓞꓲꓼ ꓢꓲ ꓒꓽ ꓔꓯ ꓬꓰ ꓡꓰ ꓐꓯˍ ꓐꓯ ꓠꓬ ꓕꓲ ꓔꓴ ꓡ ꓖꓶ ꓥꓪ ꓕ ꓠ ꓘꓹ ꓗꓪ ꓙꓳ ꓥꓪ ꓟ ꓥꓪ ꓬꓯꓼ ꓥꓪ ꓒꓳꓽ ꓔꓯ ꓟꓽ ꓫꓵ ꓠꓽ ꓟ ꓚꓬꓴ ꓙ ꓐꓯˍ ꓙꓳ꓿ ꓖꓳ ꓕꓯ ꓠꓯ ꓞꓲꓼ ꓢꓲ ꓒꓽ ꓠꓬ ꓓꓵꓽ ꓙ ꓟꓳꓻ ꓡꓳ ꓥ꓿ ꓕꓲ ꓔꓴ ꓡ ꓕꓲ ꓠꓬꓲ ꓒꓵꓽ ꓟ ꓠꓽ ꓥꓪ ꓕꓲ ꓜꓶꓻ ꓟꓲꓽ ꓬꓲꓻ ꓡꓰ ꓟꓳꓻ ꓟꓽ ꓓ ꓕꓱ ꓟ ꓖꓳ ꓡꓱ ꓥ ꓟꓲ ꓬꓲ ꓮ ꓡꓲ ꓒꓳꓹ ꓖ ꓫꓵꓻˍ ꓟ ꓕꓱ ꓟ ꓔꓯ ꓠꓬ ꓥꓪ ꓚꓬꓴ ꓟꓽ ꓐ ꓡ ꓕꓲ ꓐꓱ ꓕꓱ ꓠꓬꓲ ꓝꓲ ꓢꓲ ꓒꓽ ꓟ ꓠꓲ ꓫꓵꓻˍ ꓟ ꓕꓱ ꓟ ꓔꓯ ꓠꓬ ꓚꓬꓴ ꓟꓽ ꓐ ꓡ ꓙꓳ꓿ ꓮ ꓶ ꓠꓲ ꓞꓲꓼ ꓢꓲ ꓒꓽ ꓖꓶ ꓫꓵꓻˍ ꓟ ꓕꓱ ꓟ ꓔꓯ ꓠꓽ ꓚꓬꓴ ꓟꓽ ꓐ ꓡ ꓐ꓿ ꓠꓹ ꓠꓽ ꓫꓬꓹ ꓗꓪ ꓥꓳ꓿ ꓖꓳ ꓡꓱ ꓟꓲ ꓫꓵꓻˍ ꓟ ꓕꓱ ꓟ ꓔꓯ ꓠꓲ ꓞꓲꓼ ꓢꓲ ꓒꓽ ꓡꓰ ꓟ ꓡꓰ ꓚꓬꓴ ꓟꓽ ꓐ ꓡ꓿ ꓖꓳ ꓡꓱ ꓥ ꓟꓲ ꓣꓳ ꓐꓱ ꓶ ꓚꓬꓴ ꓐ ꓡ ꓢꓴ ꓕꓲ ꓣꓳ ꓮ ꓟ ꓥ ꓡ꓿ ꓢꓲ ꓒꓽ ꓬꓰ-ꓢꓴ ꓥ ꓡꓳ꓿ ꓠꓬꓲꓸ ꓟꓲ ꓠꓴˍ ꓐꓰ ꓥꓪ ꓐꓱ ꓶ ꓫꓵꓻˍ ꓟ ꓔꓯ ꓐꓰ ꓚꓬꓴ ꓠꓹ ꓟ ꓐꓱ ꓶ ꓢꓲ ꓒꓽ ꓬꓰ-ꓢꓴ ꓠꓽ ꓠꓴ ꓐꓱ ꓶ ꓢꓯꓼ ꓟꓬ ꓧꓳꓸ ꓗꓷꓳ꓿ ꓠꓴ ꓐꓱ ꓶ ꓫꓵꓽ ꓧꓳꓸ ꓗꓷꓳ꓿ ꓕꓱ ꓟ ꓔꓯ ꓓꓵꓽ ꓙ ꓛꓲ ꓠꓹ ꓟ ꓐꓱ ꓶ ꓠꓬꓲꓸ ꓟꓲ ꓣꓳ ꓢꓲ ꓒꓽ ꓬꓰ-ꓢꓴ ꓥꓪ ꓐꓱ ꓶ ꓫꓵꓽ ꓧꓳꓸ ꓗꓷ ꓟ ꓕꓱ ꓟ ꓠꓽ ꓕꓱ ꓟꓬ ꓗꓪ ꓛꓲ ꓒꓵꓽˍ ꓟ ꓠꓵꓻ ꓠꓲꓹ ꓙꓳ ꓢꓲ ꓠꓬꓲ ꓥꓪ ꓔꓯ ꓖꓶ ꓗꓷ ꓫꓵꓽ ꓥꓳ꓿ ꓥꓪ ꓫꓵꓽ ꓟꓽ ꓒꓵꓽ ꓢꓴ ꓥꓪ ꓔꓯ ꓕꓲ ꓘꓶꓻ ꓒꓵꓽˍ ꓟ ꓢꓯꓼ ꓟꓬ ꓥꓪ ꓔꓯ ꓖꓶ ꓡꓺꓳ꓿ ꓬꓲ ꓔꓯ ꓫꓸ ꓟꓳ ꓐꓯˍ ꓟ ꓥ ꓪ꓿ ꓖꓳ ꓡꓱ ꓠꓬꓲ ꓣꓳ ꓕꓲ ꓕꓲ ꓑꓹ ꓗꓪ ꓣꓳ ꓪꓽ ꓘꓴ ꓢꓲ ꓠꓲ ꓣꓳ ꓢꓲ ꓒꓽ ꓘꓶꓽ ꓫꓵꓽ ꓔꓯ ꓘꓳ ꓣꓴ ꓠꓽ ꓟ ꓐꓱ ꓶ ꓬꓰˍ ꓥꓳ꓿ ꓖꓳ ꓡꓱ ꓠꓬꓲ ꓮꓽ ꓙꓵ ꓢꓴ ꓠꓲꓹ ꓟ ꓗꓪ ꓐꓰ ꓢꓲ ꓒꓽ ꓬꓰ-ꓢꓴ ꓔꓯ ꓫꓸ ꓕꓱ ꓓꓴ ꓬꓰ ꓡꓯ꓿ ꓣꓳ ꓐꓱ ꓶ ꓟꓲꓽ ꓓꓽ ꓟ ꓬꓰ ꓗꓷ ꓢꓴ ꓠꓵꓻ ꓠꓲꓹ ꓓꓽ ꓟ ꓙꓳ ꓢꓴ ꓐꓹ ꓐ ꓪꓴ-ꓢꓺꓳ꓾ ꓐꓯ ꓖꓴ ꓟꓽ ꓓ ꓟ ꓠꓴ ꓠꓵꓻ ꓠꓲꓹ ꓮ ꓟꓬ ꓟꓽ ꓞꓲ ꓪꓴꓽˍ ꓟ ꓠꓵꓻ ꓠꓲꓹ ꓬꓲꓻ ꓙꓬ ꓬꓲꓻ ꓡꓴꓽ ꓐꓱ ꓮꓽ ꓙꓵ ꓐꓳ ꓞꓷꓹ ꓬꓰ ꓢꓲ ꓠꓲ ꓢꓲꓹ ꓜꓲ ꓟ ꓜꓲ ꓮꓽ ꓙꓵ ꓐꓳ ꓗꓸ ꓣꓱꓽ ꓢꓲ ꓠꓲ ꓠꓴ ꓠꓵꓻ ꓠꓲꓹ ꓔꓯ ꓐꓳˍ ꓟꓲ ꓐꓳ ꓖꓴ ꓡꓰ ꓟꓽ ꓓ ꓠꓽ ꓛꓲ ꓪꓴꓽˍ ꓟ ꓠꓵꓻ ꓠꓲꓹ ꓐꓹ ꓐ ꓪꓴ-ꓢꓺꓳ꓾ ꓠꓴ ꓙꓳˍ ꓠꓬꓲ ꓠꓴ ꓔꓯ ꓫꓸ ꓟꓳ꓿ ꓥꓪ ꓠꓴꓽ ꓠꓽ ꓕꓲ ꓑꓹ ꓠꓴ ꓠꓲꓹ ꓡꓶꓽ ꓛꓳˍ ꓟꓲ ꓕꓲ ꓑꓹ ꓠꓴ ꓔꓯ ꓠꓲꓹ ꓠꓵˍ ꓟꓲ ꓒꓳꓹ ꓙꓰ ꓒꓳꓹ ꓡ ꓗꓷ ꓡꓰ ꓢꓴ ꓢꓯꓼ ꓐꓽ ꓢꓴ ꓠꓴ ꓮ ꓐꓲ ꓮ ꓟꓲ ꓐꓴ ꓕꓱ ꓕꓲ ꓑꓹ ꓗꓪ ꓠꓴ ꓟꓲꓽ ꓙꓬ ꓗꓪ ꓥꓪ ꓠꓴ ꓬꓲ ꓔꓬ ꓥꓳ꓿ ꓠꓲꓹ ꓟ ꓗꓪ ꓐꓰ ꓠꓴ ꓔꓯ ꓘꓴꓻ ꓓꓰꓽ ꓔꓬ ꓥꓳ ꓐꓹ ꓐꓽꓳ꓿ ꓛꓬꓻ ꓡꓰ ꓥꓳꓽ ꓡꓰ ꓢꓴ ꓠꓴ ꓮ ꓐꓲ ꓮ ꓟꓲ ꓐꓴ ꓔꓯ ꓮ ꓡꓲ ꓕꓲ ꓣꓳ ꓔꓯˍ ꓟꓲ ꓓꓰꓽˍ ꓟ ꓡꓰ ꓐꓰ ꓐꓹ ꓐ ꓠꓴ ꓖꓼ ꓖꓶ ꓬꓰ ꓖꓶ ꓢꓲ ꓠꓴ ꓟꓲꓽ ꓙꓬ ꓗꓪ ꓢꓲꓽ ꓫꓬ ꓡꓰ ꓝꓲ ꓡꓯ꓿ ꓠꓴ ꓐꓯ ꓘꓶꓽ ꓗꓪ ꓐꓯˍ ꓟ ꓡꓰ ꓐꓰ ꓟꓽ ꓒꓵꓽ ꓒꓵꓽ ꓟꓽ ꓚ ꓚ ꓐꓰ ꓟꓽ ꓗꓷ ꓡꓰ ꓠꓹ ꓟ ꓮ ꓡꓲ ꓕꓲ ꓣꓳ ꓥ ꓟꓲ ꓠꓲꓹ ꓟ ꓔꓯ ꓙꓽ ꓖꓶ ꓢꓲ ꓘꓳ ꓣꓴ ꓜꓽ ꓢꓴ ꓘꓳ ꓣꓴ ꓓꓳ ꓢꓴ ꓒꓬꓱꓼ ꓡ ꓠꓹ ꓟ ꓠꓴ ꓢꓲꓽ ꓫꓬ ꓟ ꓦ ꓡꓰ ꓕꓲ ꓣꓳ ꓡꓰ ꓕꓲ ꓣꓳ ꓠꓲꓹ ꓟ ꓗꓪ ꓟꓲꓽ ꓬꓰ ꓖꓶ ꓡꓯ꓿ ꓐꓹ ꓐ ꓪꓴ-ꓢꓺꓳ꓾ ꓥꓪ ꓠꓴꓽ ꓫꓸ ꓕꓱ ꓛꓬ ꓗꓷ ꓟ ꓓꓵꓽ ꓙ ꓛꓬ ꓗꓷ ꓟ ꓠꓴ ꓫꓵꓽ ꓡꓰ ꓪꓴꓻ ꓔ ꓟ ꓠꓴ ꓮ ꓐꓲ ꓮ ꓟꓲ ꓐꓴ ꓐꓶꓽ ꓙ ꓡꓱꓸ ꓖꓶˍ ꓟ ꓛꓲ ꓕꓲ ꓡꓰˍ ꓟ ꓦ ꓗꓪ ꓙꓳˍ ꓥ ꓟꓲ ꓐꓹ ꓐ ꓠꓴ ꓫꓬꓹ ꓔꓳꓹ ꓖꓶ ꓡꓯ꓿ ꓖꓳ ꓡꓱ ꓢꓲ ꓠꓬꓲ ꓮ ꓣꓳ ꓟꓵˍ ꓡꓰ ꓐꓰ ꓒꓴ ꓛꓬ ꓛꓬ ꓒꓬꓱꓼ ꓡ ꓝꓲ꓿ ꓠꓴ ꓘꓳ ꓣꓴ ꓓꓻˍ ꓟ ꓠꓴ ꓮ ꓐꓲ ꓮ ꓟꓲ ꓐꓴ ꓒꓬꓱꓼ ꓡ ꓝꓲ꓿ ꓠꓴ ꓔꓯ ꓠꓲꓹ ꓠꓵˍ ꓟ ꓗꓪ ꓪ ꓜꓲ ꓠꓵ ꓠꓲꓹ ꓪꓴꓽ ꓡ ꓝꓲ꓿ ꓠꓴ ꓔꓯ ꓙꓵꓻˍ ꓟ ꓗꓪ ꓙꓵꓻ ꓠꓲꓹ ꓪꓴꓽ ꓡ ꓝꓲ꓿ ꓠꓴ ꓔꓯ ꓦ ꓡꓱ ꓐꓳˍ ꓟ ꓗꓪ ꓪ ꓜꓲ ꓦ ꓡꓱ ꓐꓳ ꓐ ꓡ ꓝꓲ ꓐꓹ ꓐꓽꓳ꓿ ꓠꓴ ꓥꓪ ꓠꓴꓽ ꓐꓱ ꓶ ꓕꓲ ꓘꓶꓻ ꓛꓲ ꓫꓸ ꓙꓵˍ ꓟ ꓜꓲꓽ ꓗꓷ ꓢꓲ ꓥꓪ ꓠꓴꓽ ꓐꓱ ꓶ ꓢꓯꓼ ꓟꓬ ꓖꓶ ꓗꓷ ꓟ ꓔꓯ ꓥꓪ ꓠꓴꓽ ꓦ ꓠꓲꓹ ꓟꓬ ꓢꓶꓽ ꓡꓰ ꓡꓳꓸ ꓟꓳ ꓢꓲ ꓠꓴ ꓔꓯ ꓫꓸ ꓟꓳ ꓠꓴ ꓔꓯ ꓐꓳ ꓟꓳ ꓐ ꓡ ꓝꓲ꓿ ꓕꓱ ꓕꓲ ꓑꓹ ꓗꓪ ꓥꓪ ꓠꓴꓽ ꓠꓴ ꓫꓵꓽ ꓠꓴ ꓧꓪꓽ ꓥꓪ ꓠꓴꓽ ꓐꓱ ꓶ ꓖꓶ ꓗꓷ ꓟ ꓔꓯ ꓓꓵꓽ ꓙ ꓛꓲ ꓓꓴ ꓑꓽ ꓑꓹ ꓐꓰ ꓡꓳ ꓗꓶꓸ ꓜꓽˍ ꓕꓯ ꓟꓲꓽ ꓙ ꓒ ꓐꓴ ꓡꓰ ꓑꓶ ꓖꓶ ꓤ ꓡ ꓟ ꓮꓽ ꓙꓵ ꓗꓪ ꓢꓲ ꓒꓽ ꓬꓰ-ꓢꓴ ꓡꓯꓼ ꓒꓯꓹ ꓡꓰ ꓥꓪ ꓠꓴꓽ ꓟꓷꓽ ꓠꓷꓹ ꓗꓪ ꓑꓶ ꓖꓶ ꓤ ꓡ ꓟ ꓡꓰ ꓐꓰ ꓥꓪ ꓠꓴꓽ ꓕꓱ ꓡꓱ ꓚꓬꓹ ꓢꓲ ꓠꓬꓲ ꓢꓲ ꓒꓽ ꓬꓰ-ꓢꓴ ꓔꓯ ꓟꓬ ꓔꓱꓹ ꓡꓳꓸ ꓢꓲ ꓘꓳ ꓣꓴ ꓤ ꓢꓴ ꓮ ꓐꓲ ꓮ ꓟꓲ ꓐꓴ ꓒꓬꓱꓼ ꓡ ꓠꓽ ꓟ ꓠꓴ ꓶꓼ ꓥꓳ ꓙꓱ ꓖꓶ ꓡꓯ꓿ ꓢꓲ ꓒꓽ ꓬꓰ-ꓢꓴ ꓟꓲ ꓗꓪ ꓐꓰ ꓓꓰꓽˍ ꓥꓳ꓿ ꓕꓱ ꓡ ꓝꓲ꓿